ꓢꓲ ꓒꓽ ꓬꓰ-ꓢꓴ ꓙꓲ-ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓪꓽ ꓘꓴˍ ꓐꓯˍ ꓟ ꓠꓬ ꓮꓸ ꓫꓵ ꓥ ꓡ꓿ ꓪꓽ ꓘꓴˍ ꓟ ꓬꓲ ꓟꓸ ꓟꓲ ꓬꓲ ꓬꓲꓼ ꓢꓲ ꓠꓬ ꓫꓸ ꓕꓱˍ ꓟ ꓐꓰ ꓠ ꓠꓹ ꓟ ꓔꓯ ꓐꓯˍ ꓟ ꓥ ꓡꓳ꓿ ꓕꓱ ꓫꓸ ꓕꓱˍ ꓟ ꓐꓰ ꓠ ꓠꓹ ꓟ ꓠꓬ ꓞꓳ ꓤ ꓠꓬꓲ ꓣꓳ ꓙ ꓡꓯꓽ ꓘꓳ ꓙꓳ ꓥ ꓡꓳ꓿ ꓣꓳ ꓠꓬ ꓪꓴ-ꓢ ꓔꓯ ꓫꓸ ꓕꓱ ꓢꓲ ꓪꓴ-ꓢ ꓐꓯ ꓘꓶ ꓔꓯ ꓠ ꓠꓹ ꓡꓳ꓿ ꓖꓳ ꓡꓱ ꓥ ꓟꓲ ꓞꓳ ꓤ ꓮꓽ ꓟꓬꓹ ꓠꓬ ꓮ ꓡꓲ ꓪꓽ ꓘꓴ ꓠꓯꓹ ꓟ ꓔꓯ ꓟꓽ ꓢꓷꓸ ꓠꓬꓲ ꓪꓽ ꓟꓽ ꓘꓴ ꓘꓴ ꓔꓬ ꓢꓴ ꓕꓲ ꓐꓱˍ ꓟꓲ ꓜꓳꓽ ꓔꓬ ꓟ ꓥ ꓡꓳ꓿ ꓣꓳ ꓪꓽ ꓘꓴˍ ꓕꓯ ꓐꓯ ꓘꓶ ꓮꓽ ꓟꓬꓹ ꓟꓽ ꓣꓱꓽ ꓣꓱ ꓠꓬꓲꓸ ꓠꓬꓲꓸ ꓤ ꓡꓰ ꓣꓱꓽ ꓢꓲ ꓮ ꓡꓲ ꓪꓽ ꓘꓴ ꓠꓯꓹ ꓟ ꓔꓯ ꓟ-ꓕꓲ-ꓔꓴ 6 ꓕꓱ 7 ꓝꓲ ꓗꓪ ꓐꓰ 15 ꓝꓲ ꓗꓪ ꓢꓲ ꓒꓽ ꓬꓰ-ꓢꓴ ꓡꓰ ꓣꓳ ꓔꓯ ꓟꓽ ꓖꓶ ꓔ ꓡꓳ꓿ ꓣꓳ ꓣꓱꓽ ꓞꓹ ꓔꓬ ꓟ ꓮꓽ ꓙꓵ ꓔꓯ ꓪꓴ-ꓢ ꓠꓬ ꓣꓳ ꓬꓲ ꓔꓯ ꓟꓽ ꓓꓰꓽ ꓧꓶꓸ ꓕꓯ ꓡꓰ ꓢꓷꓸ ꓔ ꓟ ꓑꓶꓸ ꓓꓴ ꓣꓳ ꓔꓯ ꓣꓱꓽ ꓞꓹ ꓔꓬ ꓟ ꓮꓽ ꓙꓵ ꓡꓱ ꓪꓴ-ꓢ ꓔꓯ ꓐꓯ ꓖꓶ ꓟꓽ ꓛꓵ꓿ ꓚꓵ ꓚꓵ ꓪꓴ-ꓢ ꓠꓬ ꓣꓳ ꓐꓱ ꓶ ꓗꓹ ꓞꓲꓼ ꓓꓴ ꓚꓵ ꓐꓳ ꓶ ꓚꓵ ꓔꓬ ꓢ ꓓꓴ ꓚꓵ ꓠꓬ ꓮꓸ ꓫꓵ ꓥ ꓟ ꓔꓯ ꓬꓲ ꓡꓰ ꓢꓷꓸ ꓔ ꓟ ꓥ ꓡꓳ꓿ ꓬꓲ ꓠꓬ ꓮꓸ ꓫꓵˍ ꓟꓲ ꓢꓷꓸ ꓖꓴ ꓡꓰˍ ꓟ ꓪꓴ-ꓢ ꓥ ꓡꓳ꓿ ꓬꓲ ꓠꓬ ꓣꓳ ꓮꓽ ꓟ ꓥ ꓟꓬꓽ ꓐꓰ ꓕꓲ ꓟꓲ ꓠꓯ ꓡꓱꓸ ꓔꓯ ꓥ ꓟꓲ ꓢꓷꓸ ꓖꓴ ꓡꓰˍ ꓟ ꓪꓴ-ꓢ ꓥ ꓡꓳ꓿ ꓪꓴ-ꓢ ꓬꓲ ꓠꓲꓹ ꓡꓶꓽ ꓠꓬ ꓮꓸ ꓕꓯˍ ꓟꓲ ꓜꓲꓻ ꓖꓴ ꓡꓰˍ ꓟ ꓑꓶꓸ ꓓꓴ ꓬꓲ ꓠꓲꓹ ꓡꓶꓽ ꓐꓲ ꓡꓰ ꓠꓹ ꓟ ꓪꓽ ꓘꓴ ꓡꓯ꓿ ꓟꓴꓽ ꓗꓪ ꓗꓪ ꓔꓬ ꓟ ꓣꓳ ꓐꓹ ꓐ ꓠꓬ ꓮꓸ ꓕꓯˍ ꓟꓲ ꓜꓲꓻˍ ꓟ ꓥ ꓡꓳ꓿ ꓡ ꓠꓹ ꓟ ꓤꓶꓻ ꓐꓱ ꓶ ꓣꓳ ꓠꓬ ꓜꓳꓸ ꓛꓴꓽ ꓔꓬ ꓐꓯ ꓥ ꓟꓲ ꓪꓴ-ꓢ ꓡꓰ ꓣꓳ ꓐꓱ ꓶ ꓚ ꓖꓶ ꓔ ꓟ ꓮꓽ ꓙꓵ ꓠꓬ ꓜꓲꓻˍ ꓟ ꓥ ꓡꓳ꓿ ꓖꓳ ꓟ ꓪꓴꓸ ꓠꓬꓲ ꓙꓵꓻ ꓠꓲꓹ ꓒ ꓐꓲ ꓡꓰ ꓪꓽ ꓘꓴ ꓡꓯ꓿ ꓬꓲ ꓠꓬ ꓣꓳ ꓐꓹ ꓐ ꓥ ꓢꓲ ꓬꓲ ꓠꓬ ꓣꓳ ꓮꓽ ꓙꓵ ꓔꓯ ꓠꓲꓹ ꓠꓵ ꓔꓬ ꓟ ꓥ ꓡꓳ꓿ ꓬꓳ-ꓦ ꓕꓳ ꓶ 14 ꓕꓱ 14 ꓝꓲ ꓗꓪ ꓬꓰ-ꓢꓴ ꓟꓬꓱꓺ ꓗꓪ ꓐꓰ ꓓꓰꓽˍ ꓟ ꓮꓸ ꓫꓵ ꓔꓯ ꓥ ꓟꓲ ꓐꓹ ꓐ ꓪꓴ-ꓢ ꓠꓬ ꓖꓶ ꓡ ꓥꓳ ꓐꓰ ꓬꓰ-ꓢꓴ ꓡꓰ ꓣꓳ ꓔꓯ ꓑꓯꓹ ꓔ ꓟ ꓥ ꓡꓳ꓿ ꓝꓮꓲ ꓕꓲ ꓧꓪꓹ ꓬꓰ-ꓢꓴ ꓠꓬ ꓟꓬ ꓔꓶ ꓕꓲ ꓣꓳ ꓔꓯ ꓠꓴ ꓐꓱ ꓶ ꓥꓪ ꓔꓯ ꓮꓸ ꓫꓵ ꓬꓲꓻ ꓝꓲ ꓠꓲꓹ ꓫꓵˍ ꓡ ꓐꓰ ꓠ ꓠꓬꓲˍ ꓡꓳ꓿ ꓟꓬ ꓔꓶ ꓖꓳ ꓕꓲ ꓣꓳ ꓠꓬ ꓬꓲ ꓮꓸ ꓫꓵ ꓠꓲꓹ ꓫꓵˍ ꓟ ꓔꓯ ꓬꓰ-ꓢꓴ ꓠꓬ ꓢꓷꓸ ꓥ ꓟꓲ ꓬꓲ ꓔꓯ ꓓꓰꓽ ꓝꓲ ꓠꓲꓹ ꓫꓵˍ ꓟ ꓑꓶꓸ ꓓꓴ ꓬꓰ-ꓢꓴ ꓠꓬ ꓬꓲ ꓟꓽ ꓢꓷꓸ ꓔ ꓟ ꓡꓰ ꓠ ꓠꓬꓲˍ ꓟ ꓥ ꓡꓳ꓿ ꓪꓴ-ꓢ ꓠꓬ ꓣꓳ ꓣꓱꓽ ꓞꓹ ꓔꓬ ꓟ ꓔꓯ ꓬꓲ ꓢꓷꓸ ꓥ ꓟꓲ ꓣꓳ ꓔꓯ ꓬꓲ ꓐꓰ ꓟꓽ ꓠꓽ ꓠ ꓝꓸ ꓡꓯꓽ ꓘꓳ ꓝꓲ ꓠꓲꓹ ꓫꓵˍ ꓡꓳ꓿ ꓬꓲ ꓔꓯ ꓫꓸ ꓕꓱ ꓡ ꓝꓲ ꓠꓲꓹ ꓫꓵˍ ꓡꓳ꓿ ꓬꓲ ꓔꓯ ꓠ ꓠꓹ ꓝꓲ ꓠꓲꓹ ꓫꓵˍ ꓡꓳ꓿ ꓖꓳ ꓟ ꓡꓰ ꓟꓽ ꓞꓲ ꓬꓲ ꓔꓯ ꓦ ꓡꓱ ꓐꓳ ꓝꓲ ꓠꓲꓹ ꓫꓵˍ ꓡꓳ꓿ ꓬꓲ ꓠꓬ ꓣꓳ ꓮꓽ ꓐ ꓥ ꓟ ꓑꓶꓸ ꓓꓴ ꓣꓳ ꓠꓬ ꓬꓲ ꓔꓬ ꓗꓪ ꓮꓸ ꓫꓵ ꓔꓯ ꓓꓰꓽˍ ꓥ ꓟꓲ ꓓꓰꓽ ꓐ ꓡ ꓟ ꓥ ꓡꓳ꓿ ꓖꓳ ꓡꓱ ꓥ ꓟꓲ ꓟꓲ ꓠꓯ ꓞꓳ ꓤ ꓥ ꓟ ꓣꓳ ꓠꓬ ꓣꓳ ꓐꓱ ꓶ ꓮ ꓡꓲ ꓫꓵꓽ ꓠꓬ ꓜꓲꓻˍ ꓡ ꓐꓯ ꓟ ꓔꓯ ꓣꓳ ꓚꓲ ꓛꓬ ꓠꓬ ꓟꓽ ꓢꓷꓸ꓿ ꓣꓳ ꓠꓬ ꓣꓳ ꓠꓲꓹ ꓫꓵˍ ꓟ ꓣꓱꓽ ꓞꓹ ꓔꓬ ꓟ ꓔꓯ ꓟꓷꓽ ꓠꓷꓹ ꓗꓪ ꓐꓰ ꓐꓯ ꓓꓳ ꓡ ꓟ ꓗꓪ ꓐꓰ ꓣꓳ ꓐꓱ ꓖꓶ ꓚꓵ ꓚꓵ ꓣꓱꓽ ꓬꓯꓼ ꓣꓱꓽ ꓞꓹ ꓟ ꓕꓲ ꓐꓱ ꓔꓯ ꓣꓳ ꓢꓷ ꓡ ꓡꓳ꓿ ꓣꓳ ꓠꓲꓹ ꓟ ꓠꓯꓸ ꓗꓪ ꓚꓵ ꓔ ꓟ ꓫ ꓔ ꓟ ꓣꓳ ꓠꓲꓹ ꓟ ꓠꓯꓸ ꓗꓪ ꓜꓳꓽˍ ꓟ ꓔꓯ ꓪꓴ-ꓢ ꓔꓯ ꓐꓯ ꓟꓸ ꓖꓶˍ ꓟ ꓗꓪ ꓐꓰ ꓣꓳ ꓠꓬ ꓢꓲ ꓒꓽ ꓐꓰ ꓠꓬ ꓠꓬꓲ ꓠꓶꓽ ꓙꓲˍ ꓟ ꓔꓯ ꓟꓳꓸ ꓖꓶˍ ꓡꓳ꓿ ꓣꓳ ꓪꓽ ꓘꓪ ꓕꓯ ꓬꓲ ꓬꓲ ꓢꓲ ꓟꓽ ꓙꓳ ꓟ ꓬꓲ ꓗ ꓟꓽ ꓙꓳ ꓟ ꓐꓯ ꓘꓶ ꓮꓽ ꓟꓬꓹ ꓣꓱꓽ ꓢꓲ ꓪꓽ ꓟꓽ ꓘꓴ ꓠꓹ ꓟ ꓬꓰ-ꓢꓴ ꓡꓰ ꓣꓳ ꓔꓯ ꓙꓳ ꓗ ꓗꓷ ꓔ ꓡꓳ꓿ ꓖꓳ ꓟ ꓑꓶꓸ ꓓꓴ ꓬꓲ ꓠꓬ ꓣꓳ ꓐꓱ ꓶ ꓑꓲꓸ ꓜꓲꓼˍ ꓟ ꓪꓽ ꓘꓴ ꓓꓴ ꓥ ꓟ ꓢꓲ ꓒꓽ ꓡꓰ ꓟꓸ ꓔ ꓟ ꓪꓽ ꓘꓴ ꓓꓴ ꓔꓯ ꓖꓶ ꓔꓲ ꓬꓰˍ ꓟ ꓥ ꓡꓳ꓿ ꓕꓱ ꓟ ꓠꓬ ꓮꓽ ꓘꓶꓸ ꓒꓲꓼˍ ꓟ ꓪꓽ ꓘꓴ ꓓꓴ ꓕꓲ ꓟ ꓥ ꓡꓳ꓿ ꓖꓳ ꓡꓱ ꓠꓬꓲ ꓣꓳ ꓕꓱ ꓡꓱ ꓪꓽ ꓘꓴ ꓡꓯ ꓟꓴꓽ ꓗꓪ ꓕꓯꓽ ꓢꓲ ꓗꓪ ꓔꓬ ꓟ ꓥꓪ ꓠꓴ ꓐꓹ ꓐꓽꓳ꓾ ꓥꓪ ꓠꓴꓽ ꓠꓬ ꓠꓴ ꓢꓲꓽ ꓫꓬ ꓟ ꓟꓬꓱ ꓔꓯ ꓒꓵꓽ ꓗꓴꓸ ꓝꓲ꓾ ꓠꓴ ꓗꓴꓷꓼ ꓓꓳ ꓡ ꓝꓲ꓾ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓥ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓚꓽ ꓓꓴ ꓠꓬꓲ ꓠꓬꓲ ꓥꓪ ꓠꓴꓽ ꓔꓯ ꓗꓷ ꓚ ꓡꓯ꓿ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓛꓬꓻ ꓗꓷ ꓟ ꓔꓯ ꓖꓽ ꓖꓶ ꓡꓯ꓿ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ꓿ ꓥꓶˍ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓬꓴ ꓚ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓐꓰ ꓟꓬꓱ ꓓꓳꓽ ꓠꓬ ꓕꓲ ꓞꓲꓼ ꓕꓲ ꓑ ꓠꓴ ꓔꓯ ꓟꓽ ꓥꓳ꓿ ꓕꓱ ꓡꓱ ꓒꓬꓱꓼ ꓡ ꓝꓲ꓿ ꓮ ꓟꓯ꓿